ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ 1 ꓦ ꓟ 27 ꓠꓬꓲ 2026 ꓘꓳꓼ ꓠꓽ ꓠꓬꓲꓽ ꓠꓬꓲ ꓗꓪ ꓣꓳ ꓐꓴ ꓠ ꓡꓳꓸ ꓪ ꓠꓹ ꓟ ꓓꓽ ꓪꓴꓸ ꓠꓬ ꓢꓲꓽ ꓫꓬ ꓕꓳ ꓶ ꓔꓱꓹ ꓕ ꓟ ꓚꓱꓹ ꓬꓲ ꓒ ꓪꓸ ꓔꓲ ꓢꓷꓸ ꓙ ꓟꓳ ꓙ ꓘꓶꓽˍ ꓐꓰ ꓡꓲ-ꓢꓴ ꓡꓲ ꓒꓲꓼ ꓖꓳ ꓗ ꓠꓯ ꓟꓴꓽ ꓖꓪ ꓡꓰ ꓫꓵ ꓐꓴ ꓔꓯ ꓣꓳ ꓐꓴ ꓠ ꓡꓳꓸ ꓪ ꓓꓴ ꓥꓳ꓿ ꓓꓽ ꓪꓴꓸ ꓠꓬ ꓢꓲꓽ ꓫꓬ ꓕꓳ ꓶ ꓔꓱꓹ ꓕ ꓟ ꓚꓱꓹ ꓔꓯ ꓢꓲ-ꓢꓲ-ꓡꓲ-ꓬ ꓖꓴ ꓢꓲ ꓟꓲ ꓗꓪ ꓐꓰ ꓚ ꓟꓸ ꓖꓶ ꓡ ꓥꓳ꓿ ꓬꓰ-ꓢꓴ ꓡꓰ ꓐꓯ ꓡꓳ꓿ ꓪꓴ-ꓢ ꓠꓲꓹ ꓡꓶꓽ ꓞꓳ ꓢꓴ ꓮꓽ ꓟ ꓥ ꓟꓲ ꓥꓪ ꓬꓲꓼ ꓥꓪ ꓠꓬꓲˍ ꓐꓰ ꓮꓸ ꓝꓲ ꓠꓬꓲ ꓟ ꓐꓰ ꓥꓪ ꓟꓹ ꓟ ꓥꓳ ꓐꓰ ꓬꓲꓻ ꓡꓰ ꓐꓯ ꓔ ꓡꓳ꓿ ꓠꓲꓹ ꓠꓵ ꓟ ꓬꓲꓼ ꓤ ꓠꓬꓲ ꓤ ꓐꓴ ꓟꓬꓱ ꓓꓳꓽ ꓙꓳ ꓢꓴ ꓐꓴ ꓙꓳ ꓪ ꓙꓳ ꓢꓴ ꓐꓴ ꓐꓰ ꓫꓵꓻ ꓤ ꓧꓪ ꓤ ꓒꓬꓱꓼ ꓡꓰ ꓪ ꓟ ꓬꓲ ꓪꓽ ꓐꓴ ꓐꓰ ꓢꓷꓸ ꓡꓰ ꓘꓪ ꓟ ꓠꓬ ꓣꓳ ꓟꓲ ꓠꓯ ꓞꓳ ꓤ ꓐꓴ ꓮꓽ ꓘꓶ ꓟꓬꓱ ꓓꓳꓽ ꓪ ꓟ ꓥꓳ꓿ ꓗꓳ ꓡꓱ ꓥ ꓟꓲ ꓕꓱ ꓡꓱ ꓟꓬꓱ ꓓꓳꓽ ꓪ ꓟ ꓒꓴ ꓫꓵ ꓙꓳ ꓪ ꓕꓱ ꓟꓬ ꓟ ꓠꓬ ꓟꓶ ꓤ ꓟꓽ ꓕꓶ ꓞꓹ꓿ ꓬꓲ ꓦꓬꓼ ꓠꓬꓲ ꓖꓴ ꓡꓬ ꓕꓯ ꓠꓬ ꓟꓶ ꓬꓲꓻ ꓖꓴˍ ꓟ ꓥ ꓡꓳ꓿ ꓗꓳ ꓡꓱ ꓥ ꓟꓲ ꓮꓽ ꓙꓵ ꓟ ꓕꓯꓽ ꓢꓲ ꓪꓽ ꓠꓬꓲ ꓢꓲ ꓠꓬꓲ ꓕꓶꓻ ꓞꓹ ꓟ ꓠꓬ ꓪ ꓔꓲ ꓐꓴ ꓕꓯꓽ ꓢꓲ ꓟ ꓪ ꓔꓲ ꓟꓲ ꓠꓯ ꓗꓪ ꓙꓳˍ ꓟ ꓮꓽ ꓙꓵ ꓔꓯ ꓚꓰꓼ ꓔ ꓢꓴ ꓕꓲ ꓞꓲ ꓔꓲ ꓑ ꓢꓯꓼ ꓟꓬ ꓢꓲ ꓒꓽ ꓥ ꓟ ꓬꓰ-ꓢꓴ ꓐꓰ ꓫꓵꓻ ꓤ ꓧꓪ ꓤ ꓒꓬꓱꓼ ꓡꓰ ꓪ ꓟ ꓠꓶ ꓞꓳ ꓕꓲ ꓞꓳ ꓒꓬꓱꓼ ꓡꓰ ꓪ ꓟ ꓬꓲꓼ ꓤ ꓠꓬꓲ ꓤ ꓒꓬꓱꓼ ꓡꓰ ꓪ ꓟ ꓙꓵꓽ ꓪ ꓡꓰ ꓥ ꓡꓳ꓿ ꓕꓱ ꓟ ꓠꓬ ꓮꓽ ꓙꓵ ꓟ ꓕꓯꓽ ꓢꓲ ꓕꓶꓻ ꓞꓹ ꓟ ꓥ ꓡꓳ꓿ ꓪꓸ ꓙꓵ ꓪ ꓕꓱ ꓟ ꓔꓲ ꓮꓽ ꓟ ꓥ ꓟꓲ ꓟꓶ ꓐ ꓡ ꓟ ꓥ ꓡꓳ꓿ ꓣꓳ ꓠꓯꓸ ꓗꓪ ꓣꓱꓽ ꓬꓯꓼ ꓣꓱꓽ ꓞꓹ ꓟ ꓕꓲ ꓟꓹ ꓟ ꓠꓬ ꓪꓴ-ꓢ ꓬꓲ ꓠꓲꓹ ꓡꓶꓽ ꓙꓳˍ ꓟ ꓔꓲ ꓚꓲ ꓛꓬ ꓤꓶ ꓗꓪ ꓬꓲ ꓪꓴꓸ ꓠꓽ ꓐ ꓕꓲ ꓗꓪ ꓗꓷ ꓔ ꓢꓲ ꓢꓯꓼ ꓕꓵꓼ ꓢꓲ ꓢꓯꓼ ꓔꓬ ꓠꓹ ꓟ ꓡꓰ ꓥ ꓡꓳ꓿ ꓪꓴ-ꓢ ꓡꓰ ꓣꓳ ꓔꓲ ꓪꓸ ꓙꓵ ꓪ ꓕꓱ ꓟ ꓔꓲ ꓖꓶ ꓢꓲ ꓘꓴꓻ ꓔꓬ ꓡꓳ꓿ ꓬꓲ ꓤ ꓠꓱ ꓒꓬꓱꓼ ꓡꓰ ꓠꓹ ꓟ ꓣꓳ ꓐꓴ ꓠꓬ ꓮ ꓡꓲ ꓟꓬ ꓗꓪ ꓞꓲ ꓚꓲ ꓛꓬ ꓠꓲꓹ ꓡꓶꓽ ꓔꓲ ꓡꓳ ꓗꓷ ꓢꓲ ꓪꓴ-ꓢ ꓬꓲ ꓠꓲꓹ ꓡꓶꓽ ꓔꓲ ꓞꓳ ꓫꓴ ꓔꓬ ꓡ ꓐꓯ ꓟ ꓔꓲ ꓠꓬꓲꓸ ꓠꓬꓲ ꓗꓪ ꓣꓳ ꓔꓱꓹ ꓙ ꓠꓬꓲ ꓓꓴ ꓬꓲ ꓡꓯ꓿ ꓪꓴ-ꓢ ꓠꓲꓹ ꓡꓶꓽ ꓞꓳ ꓢꓴ ꓮꓽ ꓟ ꓥ ꓟꓲ ꓢꓲ ꓒꓽ ꓬꓰ-ꓢꓴ ꓬꓲ ꓬꓲ ꓬꓲꓼ ꓬꓲ ꓠꓬꓲ ꓐꓰ ꓮꓸ ꓝꓲ ꓠꓬꓲ ꓟ ꓐꓰ ꓬꓲ ꓟꓹ ꓟ ꓒꓬꓱꓼ ꓡꓰ ꓐ ꓡ ꓟ ꓥ ꓡꓳ꓿ ꓕꓱ ꓕꓲ ꓑ ꓗꓪ ꓠꓬ ꓢꓲ-ꓢꓲ-ꓡꓲ-ꓬ ꓮꓽ ꓓꓳ ꓡꓰ ꓚ ꓟꓸ ꓖꓶ ꓡ ꓟ ꓬꓲ ꓒ ꓪꓸ ꓔꓲ ꓢꓷꓸ ꓙ ꓟꓳ ꓙ ꓘꓶꓽ ꓔꓯ ꓠ ꓡꓳ ꓓꓴ ꓬꓲ ꓡꓯ꓿ ꓚꓲ ꓛꓬ ꓛꓲ ꓥꓳ ꓡꓲ ꓟ ꓔꓯ ꓣꓳ ꓠꓹ ꓟ ꓕꓽ ꓙꓳ ꓐꓰ ꓔꓲ ꓒ ꓪꓸ ꓔꓲ ꓡꓲ ꓣꓳ ꓢꓲ ꓡꓲ ꓡꓲ ꓢꓰ ꓗꓷ ꓔ ꓟ ꓕꓱ ꓕꓲ ꓫꓵꓽ ꓠꓽ ꓮꓲ-ꓙꓲ-ꓡꓴ ꓢꓴ ꓮꓽ ꓘꓶꓸ ꓙꓲ ꓗꓪ ꓔꓲ ꓒ ꓪꓸ ꓔꓲ ꓡꓲ ꓣꓳ ꓡꓰ ꓒ-ꓡꓲ-ꓢꓷ ꓐꓰ ꓝꓲ ꓫꓬ ꓢꓴ ꓔꓲ ꓥꓳ ꓗꓪ ꓐꓰ ꓙꓲ-ꓢꓴ ꓢꓲ ꓤ ꓐꓴ ꓔꓯ ꓪꓴ-ꓢ ꓬꓲ ꓐꓰ ꓙꓽ ꓡꓰ ꓘꓪ ꓟ ꓗꓪ ꓙꓽ ꓣꓳ ꓠꓲꓹ ꓟ ꓔꓱꓹˍ ꓟ ꓠꓲꓹ ꓟ ꓙꓳ ꓠꓹ ꓟ ꓢꓰ ꓗꓷ ꓔ ꓡꓳ꓿ ꓔꓲ ꓒ ꓪ ꓔꓲ ꓡꓰ ꓗꓷ ꓘꓹ ꓔ ꓟ ꓐꓰ ꓦ ꓡꓱ ꓚꓱꓹ ꓗꓪ ꓔꓱꓹˍ ꓡꓳ ꓐꓰ ꓫꓱꓸ ꓖꓶ ꓢꓴ ꓒ-ꓡꓲ-ꓢꓲ ꓬꓲ ꓪꓽ ꓘꓴ ꓘꓶꓽ ꓠꓬ ꓙꓽ ꓗ ꓔꓯ ꓛꓳ ꓫꓵꓽ ꓔꓬ ꓥ ꓟꓲ ꓫꓵꓸ ꓤ ꓠꓲꓹ ꓟꓽ ꓙꓳ ꓖꓶˍ ꓟ ꓠꓴ ꓠꓲꓹ ꓥ ꓟꓲ ꓟꓽ ꓙꓳˍ ꓟ ꓥ ꓡꓳ꓿ ꓕꓱ ꓟ ꓗꓪ ꓐꓰ ꓝꓲ ꓫꓬꓻ ꓢꓴ ꓠꓬ ꓣꓱꓽ ꓛꓰ ꓐꓰ ꓠꓲꓹ ꓟ ꓔꓯ ꓒꓴ ꓔ ꓢꓲ ꓐꓯˍ ꓟ ꓠꓬ ꓪꓴ-ꓢ ꓳ꓾ ꓝꓲ ꓙꓳ ꓢꓴ ꓥꓪ ꓔꓯ ꓫꓵꓽ ꓤ ꓡꓰ ꓐꓰ ꓥ ꓡꓳ꓿ ꓡꓳ ꓬꓰˍ ꓟ ꓙꓲ ꓐꓰ ꓟꓬꓱ ꓓꓳꓽ ꓗꓪ ꓐꓰ ꓪꓴ-ꓢ ꓟꓲꓽ ꓕꓲ ꓗꓪ ꓑꓶꓸ ꓑꓶꓸ ꓡꓰ ꓔꓬ ꓟ ꓝꓲ ꓫꓬꓻ ꓢꓴ ꓢꓰꓼ ꓪꓽ ꓔꓯ ꓐꓰ ꓔ ꓡꓳ꓿ ꓬꓲ ꓠꓬ ꓚꓲ ꓛꓬ ꓠꓯꓸ ꓘꓴ ꓗꓪ ꓚꓲ ꓛꓬ ꓔꓱꓹ ꓚꓲ ꓛꓬ ꓑꓲ ꓞꓹ ꓢꓲ ꓟꓽ ꓔꓬ ꓬꓲ ꓬꓲ ꓔ ꓟ ꓟꓽ ꓙꓲˍ ꓟ ꓐꓱ ꓬꓲ ꓢꓰꓼ ꓕꓴˍ ꓡꓳ ꓐꓰ ꓐꓰ ꓔ ꓡꓳ꓿ ꓬꓲ ꓠꓬ ꓠꓱꓸ ꓐꓯꓼ ꓢꓴ ꓡꓰ ꓬꓲ ꓔꓯ ꓙꓳ ꓠ ꓔ ꓟ ꓬꓲ ꓙꓵꓽ ꓪ ꓗꓪ ꓐꓰ ꓗꓽ ꓕ ꓖꓶˍ ꓟ ꓬꓲ ꓔꓶ ꓔꓯ ꓒꓲꓹ ꓖꓶ ꓢꓴ ꓥ ꓡꓳ꓿ ꓬꓲ ꓔꓯ ꓐꓰ ꓔꓳꓹ ꓡ ꓟ ꓔꓯ ꓬꓲ ꓟꓽ ꓚ ꓚ ꓡꓳꓸ ꓙ ꓠꓬꓲ ꓙ ꓢꓴ ꓟꓽ ꓐ ꓢꓲ ꓫꓬ ꓦꓲ ꓗꓪ ꓓꓳ ꓡ ꓟ ꓥꓳ꓿ ꓪꓴꓸ ꓓꓴ ꓥꓶ ꓢꓲ ꓪꓴ-ꓢ ꓟꓲꓽ ꓕꓲ ꓗꓪ ꓦꓲ ꓞꓹ ꓢꓴ ꓥ ꓡꓳ꓿ ꓝꓮꓲ ꓔꓲ ꓒ ꓪ ꓔꓲ ꓡꓰ ꓚꓲ ꓛꓬ ꓟꓬꓱ ꓓꓳꓽ ꓔꓯ ꓫꓱꓸ ꓖꓶˍ ꓟ ꓗꓪ ꓐꓰ ꓚꓬꓴ ꓙ ꓟꓽ ꓟꓶˍ ꓟ ꓡꓰ ꓐꓰ ꓚꓲ ꓛꓬ ꓝꓴ ꓔꓯ ꓑꓲ ꓞꓹ ꓢꓴ ꓥ ꓟꓲ ꓚꓬꓴ ꓙ ꓟꓽ ꓟꓶ꓿ ꓪꓴ-ꓢ ꓟꓲꓽ ꓕꓲ ꓚꓲ ꓛꓬ ꓟꓲꓽ ꓕꓲ ꓐꓰ ꓠꓱꓸ ꓐꓯꓼ ꓢꓴ ꓟꓲꓽ ꓕꓲ ꓗꓪ ꓚꓲ ꓛꓬ ꓠꓲꓹ ꓗꓪ ꓙꓳˍ ꓟ ꓔꓬ ꓟ ꓔꓲ ꓡꓰ ꓒꓴ ꓒꓴ ꓡꓯꓽ ꓡꓯ ꓟꓸ ꓖꓶˍ ꓟ ꓗꓪ ꓐꓰ ꓡꓰ ꓚꓬꓴ ꓙ ꓟꓶ ꓡ ꓥꓳ ꓐꓰ ꓐꓰ ꓔ ꓡꓳ꓿ ꓢꓲ ꓫꓬ ꓢꓴ ꓮꓳ-ꓗꓷ-ꓢ-ꓔꓲ ꓬꓲ ꓐꓯ ꓘꓶꓽ ꓗꓪ ꓐꓰ ꓔꓲ ꓒ ꓪ ꓔꓲ ꓡꓰ ꓒ-ꓡꓲ-ꓢꓲ ꓔꓯ ꓥꓶˍ ꓟ ꓑꓶꓸ ꓓꓴ ꓬꓲ ꓠꓻ ꓓꓴ ꓔꓯ ꓑꓲ ꓞꓹ ꓔꓬ ꓟ ꓠꓻ ꓢꓴ ꓐꓰ ꓔꓯ ꓢꓲ ꓠꓬꓲ ꓝꓲ ꓫꓬ ꓢꓴ ꓔꓯ ꓠꓬ ꓠꓻ ꓫꓬꓻ ꓠꓹ ꓟ ꓐꓱ ꓶ ꓬꓲ ꓠꓻ ꓓꓴ ꓔꓯ ꓙꓽ ꓣꓳ ꓠꓲꓹ ꓟ ꓐꓰ ꓟꓸ ꓖꓶ ꓢꓴ ꓐꓰ ꓔꓯ ꓢꓲ ꓠꓬꓲ ꓬꓲ ꓠꓻ ꓓꓴ ꓔꓯ ꓟꓸ ꓖꓶ ꓠꓹ ꓟ ꓟꓽ ꓫꓸ ꓔꓳˍ ꓟ ꓕꓱ ꓝꓲ ꓫꓬ ꓢꓴ ꓠꓬ ꓠꓻ ꓫꓬꓻ ꓓꓳ ꓡꓰ ꓢꓲ ꓔꓬ ꓦꓲ ꓗꓪ ꓡꓽ ꓙꓰˍ ꓟ ꓔꓯ ꓣꓳ ꓓꓳ ꓙ ꓟꓶ ꓓꓳ ꓟꓽ ꓙꓳ꓿ ꓙꓲ-ꓢꓴ ꓢꓲ ꓤ ꓐꓴ ꓔꓯ ꓝꓲ ꓫꓬ ꓢꓴ ꓔꓯ ꓥꓳ ꓡꓰ ꓐꓰ ꓚꓲ ꓛꓬ ꓢꓰꓼ ꓐꓽ ꓟ ꓔꓯ ꓣꓳ ꓠꓹ ꓟ ꓕꓽ ꓙꓳ ꓐꓰ ꓢꓰꓼ ꓖꓶ ꓔ ꓡꓳ꓿ ꓚꓲ ꓛꓬ ꓥꓳ ꓡꓰ ꓟ ꓔꓯ ꓣꓳ ꓠꓹ ꓟ ꓕꓱ ꓛꓬ ꓥꓳ ꓡꓰ ꓟ ꓔꓯ ꓙꓲ ꓪꓽ ꓣꓳ ꓢꓲ ꓪꓴ-ꓢ ꓠꓯꓸꓼ ꓗꓪ ꓡꓰ ꓚꓱ ꓢꓲ ꓠꓬꓲ ꓕꓱ ꓟ ꓔꓯ ꓣꓳ ꓠꓹ ꓟ ꓕꓽ ꓙꓳ ꓐꓰ ꓥ ꓡꓳ꓿ ꓔꓲ ꓒ ꓔꓲ ꓡꓲ ꓣꓳ ꓡꓰ ꓕꓱ ꓙꓽ ꓣꓳˍ ꓟ ꓚꓱꓹ ꓠꓬ ꓠꓲꓹ ꓟ ꓘꓴꓽ ꓗꓪ ꓫꓬꓻ ꓠꓹ ꓟ ꓐꓰ ꓪꓴ-ꓢ ꓗꓴꓷꓼ ꓛꓲ ꓓꓳ ꓠꓹ ꓟ ꓠꓬꓲꓽ ꓟ ꓡꓱꓸꓼ ꓔꓯ ꓒꓬꓱꓼ ꓡꓰ ꓝꓲˍ ꓡꓳ ꓐꓰ ꓐꓰ ꓢꓲ ꓠꓬꓲ ꓪꓴ-ꓢ ꓟꓴꓽ ꓗꓪ ꓗꓴꓷꓼ ꓠꓬ ꓦꓶˍ ꓟ ꓠꓲꓹ ꓟ ꓙꓳ ꓢꓴ ꓐꓱ ꓶ ꓟꓽ ꓥ꓾ ꓙꓽ ꓣꓳ ꓠꓲꓹ ꓙꓳ ꓢꓴ ꓐꓱ ꓶ ꓥ ꓡꓳ ꓐꓰ ꓢꓰꓼ ꓖꓴ ꓔ ꓡꓳ꓿ ꓕꓱ ꓕꓲ ꓑ ꓗꓪ ꓠꓬ ꓟꓸ ꓒ ꓓꓽ ꓬꓳ-ꓦ ꓥꓪ ꓤ ꓓꓶ ꓡꓰ ꓚ ꓟꓸ ꓖꓶ ꓡ ꓟ ꓡꓲ-ꓢꓴ ꓡꓲ ꓒꓲ ꓚꓱꓹ ꓔꓯ ꓠ ꓡꓳꓹ ꓓꓴ ꓬꓲ ꓡꓯ꓿ ꓠꓲꓹ ꓠꓵ ꓟ ꓬꓲꓼ ꓤ ꓠꓬꓲ ꓤ ꓐꓴꓳ꓾ ꓮ ꓟꓶ ꓥꓪ ꓚꓲ ꓛꓬ ꓡꓰ ꓮꓽ ꓠꓱ ꓡꓲ-ꓢꓴ ꓫꓵꓽ ꓤ ꓐꓴ ꓤ ꓟꓳ ꓚꓱꓹ ꓟ ꓗꓪ ꓥꓪ ꓚꓲ ꓛꓬ ꓬꓰ ꓠꓬꓲˍ ꓟ ꓡꓳꓸ ꓟꓳˍ ꓟ ꓚꓵꓸ ꓔ ꓟ ꓡꓲ ꓒꓲ ꓔꓯ ꓐꓱ ꓖꓶ ꓠꓲꓹ ꓫꓵˍ ꓡꓳ꓿ ꓮ ꓟꓶ ꓥꓪ ꓚꓲ ꓛꓬ ꓚꓵꓸ ꓔ ꓟ ꓠꓬ ꓟꓬꓽ-ꓟ ꓗꓴꓷꓼ ꓡꓳ ꓪꓴꓸ ꓘꓳ ꓡ ꓒꓶꓹ ꓘꓶꓸ ꓙꓬ ꓘꓳ ꓐꓴ ꓓꓯ ꓖꓳ ꓕꓲ ꓚꓳ ꓡꓳ ꓗꓪ ꓔꓬ ꓟ ꓡꓲ-ꓢꓴ ꓫꓵꓽ ꓤ ꓐꓴ ꓬꓰ ꓔꓬ ꓛꓳ ꓔꓬ ꓟ ꓤ ꓟꓳ ꓚꓱꓹ ꓟ ꓡꓲ ꓒꓲ ꓥ ꓡꓳ꓿ ꓮ ꓟꓶ ꓣꓳ ꓡꓲ-ꓢꓴ ꓫꓵꓽ ꓐꓴ ꓠꓬ ꓧꓶꓽ ꓟꓵꓽ ꓠꓴ ꓚ ꓟꓵꓽ ꓕꓲ ꓚꓳ ꓡꓳ꓾ ꓪꓽ ꓐ ꓕꓲ ꓚꓳ ꓡꓳ꓾ ꓝꓮꓲ ꓡꓳꓽ ꓟꓲꓽ ꓟꓵꓽ ꓗ ꓡ ꓟꓵꓽ ꓗꓪ ꓔꓬ ꓢꓴ ꓐꓴ ꓤ ꓟꓳ ꓚꓱꓹ ꓟ ꓗꓪ ꓟꓽ ꓪꓽ ꓟ ꓮ ꓔꓲꓸ ꓔꓲꓸ ꓙꓳˍ ꓡꓳ꓿ ꓖꓳ ꓡꓱ ꓥ ꓟꓲ ꓬꓲ ꓔꓶ ꓙꓱꓽ ꓠꓬ ꓕꓲ ꓫꓵꓽˍ ꓡꓰ ꓥꓳ꓿ ꓮ ꓟꓶ ꓣꓳ ꓡꓲ-ꓢꓴ ꓫꓵꓽ ꓤ ꓮꓽ ꓐꓽ ꓮ ꓟ ꓮ ꓬꓲꓼ ꓠꓬꓲ ꓤ ꓐꓴ ꓣꓳ ꓫꓵꓽ ꓗꓳꓹ ꓡꓳ ꓗꓪ ꓪꓴꓽ ꓓꓲ ꓡꓰˍ ꓟ ꓬꓲ ꓛꓲ ꓑ ꓟꓽ ꓙꓲ ꓟ ꓮꓽ ꓠꓱ ꓪꓴ-ꓢ ꓡꓰ ꓡꓲ-ꓢꓴ ꓫꓵꓽ ꓔꓯ ꓖꓶ ꓔ ꓟ ꓡꓲ ꓒꓲ ꓔꓯ ꓮꓽ ꓠꓱ ꓮꓽ ꓒꓵꓽ ꓮ ꓑ ꓐꓴ ꓕꓲ ꓤꓶ ꓖꓳ ꓕꓲ ꓤꓶ ꓗꓪ ꓛꓳ ꓡꓳꓹ ꓬꓰˍ ꓟ ꓬꓰ ꓡꓳꓹ ꓬꓰˍ ꓟ ꓡꓲ ꓒꓲ ꓡꓲ-ꓢꓴ ꓤ ꓟꓳ ꓚꓱꓹ ꓟ ꓗ ꓫꓵ ꓡꓲ ꓒꓲ ꓪꓴ-ꓢ ꓡꓰ ꓖꓶ ꓔ ꓟ ꓡꓲ ꓒꓲ ꓖꓴꓽ ꓙꓴꓽ ꓠꓲꓹ ꓫꓵˍ ꓕꓱ ꓟ ꓡꓲ-ꓢꓴ ꓫꓵꓽ ꓮꓽ ꓙꓵ ꓢꓲ ꓙꓲꓽ ꓙꓳˍ ꓡꓳ ꓐꓰ ꓥꓪ ꓙꓲˍ ꓡꓳ꓿ ꓖꓳ ꓡꓱ ꓠꓬꓲ ꓥꓪ ꓚꓲ ꓛꓬ ꓠꓬ ꓡꓲ ꓒꓲ ꓕꓱ ꓟ ꓧꓪ ꓟꓲ ꓢꓲ ꓐꓱ ꓖꓶ ꓠꓲꓹ ꓫꓵˍ ꓡꓳ꓿ ꓮ ꓟꓶ ꓣꓳ ꓫꓵꓽ ꓤ ꓐꓴ ꓦ ꓡꓱ ꓚꓱꓹ ꓗꓪ ꓐꓰ ꓝꓮꓲ ꓚꓲ ꓛꓬ ꓔꓬ ꓟ ꓐꓶꓽ ꓒ ꓥꓳꓽ ꓡꓰ ꓛꓳ ꓢꓲ ꓫꓸ ꓕꓱ ꓢꓲ ꓡꓲ-ꓢꓴ ꓡꓲ ꓒꓲ ꓡꓲ-ꓢꓴ ꓥꓳꓽ ꓔꓯ ꓐꓶꓽ ꓞꓳ ꓡꓲ ꓒꓲ ꓣꓳ ꓡꓲ ꓣꓳ ꓥꓳꓽ ꓔꓯ ꓟꓵꓹ ꓡꓰ ꓝꓲꓳ ꓟ ꓙꓳˍ ꓡꓳ꓿ ꓮ ꓟꓶ ꓥꓪ ꓚꓲ ꓛꓬ ꓡꓰ ꓡꓲ-ꓢꓴ ꓤ ꓟꓳ ꓚꓱꓹ ꓟ ꓡꓲ ꓒꓲ ꓔꓯ ꓬꓲ ꓪꓴꓸ ꓗꓪ ꓐꓰ ꓬꓲ ꓟꓶꓽ ꓗꓪ ꓛꓲ ꓐ ꓡ ꓟ ꓐꓯ ꓟꓸ ꓖꓶ ꓓꓴ ꓥꓳ꓿ ꓥꓳꓽ ꓡꓰ ꓓꓴ ꓙꓳˍ ꓠꓬ ꓬꓸ ꓖꓶ ꓡꓯ ꓢꓷꓸ ꓠꓲꓹ ꓖꓶ ꓡꓯ ꓫꓸ ꓟꓳ꓿ ꓮ ꓟꓶ ꓮꓽ ꓠꓱ ꓬꓲ ꓚꓰ ꓬꓲ ꓪꓴꓸ ꓗꓪ ꓟ ꓡꓲ-ꓢꓴ ꓫꓵꓽ ꓤ ꓟꓳ ꓚꓱꓹ ꓟ ꓡꓲ ꓒꓲ ꓬꓲ ꓪꓴꓸ ꓔꓲꓽ ꓕꓱ ꓗꓪ ꓐꓰ 24 ꓕꓱ ꓗꓪ ꓛꓲ ꓥꓪ ꓐꓯ ꓙꓰˍ ꓥꓳ꓿ ꓕꓲ ꓕꓱ ꓗꓳꓸ ꓐꓳ ꓕꓲ ꓕꓱ ꓠ ꓡꓳꓸ ꓓꓴ ꓬꓰ ꓡꓯ꓿ ꓮ ꓟꓶ ꓥꓪ ꓚꓲ ꓛꓬ ꓡꓰ ꓮꓽ ꓠꓱ ꓡꓲ-ꓢꓴ ꓫꓵꓽ ꓞꓳ ꓟꓳꓽ ꓕꓲ ꓞꓲꓼ ꓗꓪ ꓟ ꓡꓲ ꓒꓲ ꓔꓯ ꓪꓴꓸ ꓔꓴˍ ꓟ ꓐꓰ ꓡꓳꓹ ꓬꓰ ꓗꓪ ꓛꓲ ꓐꓯˍ ꓥꓳ꓿ ꓮꓽ ꓠꓱ ꓣꓳ ꓡꓲ-ꓢꓴ ꓫꓵꓽ ꓤ ꓐꓴ ꓠꓬꓹ ꓗꓪ ꓠꓬ ꓦꓲ ꓕꓳꓽ ꓗꓪ ꓕꓳꓽ ꓞꓳ ꓧꓪ ꓠꓹ ꓟ ꓞꓳ ꓑ ꓤ ꓥ ꓟꓲ ꓮ ꓐꓲ ꓮ ꓟꓲꓽ ꓐꓴ ꓠꓬ ꓞꓲ ꓟꓽ ꓐꓲˍ ꓠꓬ ꓞꓳ ꓟꓽ ꓧꓪ꓿ ꓬꓲ ꓘꓳꓽ 20 ꓘꓳꓽ ꓐꓰ 30 ꓘꓳꓽ ꓛꓲ ꓕꓯꓽ ꓢꓲ ꓡꓰ ꓞꓳ ꓧꓪ ꓚꓰꓼ ꓥ꓿ ꓬꓲ ꓡꓲꓽ ꓕꓱ ꓡꓱ ꓙꓳˍ ꓡꓳ꓿ ꓡꓳ꓿ ꓞꓳ ꓑ ꓤ ꓐꓴ ꓥ ꓟꓲ ꓬꓲ ꓐꓹ ꓐ ꓟꓹ ꓟ ꓐꓴ ꓡꓰ ꓖꓪ ꓙꓱˍ ꓟ ꓔꓯ ꓠꓸ ꓠꓸ ꓢꓲ ꓡꓰ ꓢꓳ ꓧꓪ ꓚꓰꓼ ꓥ꓿ ꓮꓸ ꓟꓲꓽ ꓐꓴ ꓥ ꓟꓲ ꓐꓹ ꓐ ꓟꓹ ꓟ ꓐꓴ ꓡꓰ ꓗꓹ ꓘꓶꓽ ꓒꓴ ꓖꓶ ꓡ ꓟ ꓔꓯ ꓛꓳ ꓢꓲ ꓦꓲ ꓢꓲ ꓒꓽ ꓣꓴ ꓚꓰꓼ ꓥ꓿ ꓚꓲ ꓛꓬ ꓠꓲꓹ ꓡꓶꓽ ꓡꓰ ꓟꓽ ꓛꓳ ꓟꓽ ꓬꓰ ꓚꓰꓼ ꓥ꓿ ꓖꓳ ꓡꓱ ꓠꓬꓲ ꓦꓲ ꓘꓴꓽ ꓗꓪ ꓫꓸ ꓪ ꓟꓬꓽ ꓓꓴ ꓫꓵꓽ ꓪꓴ ꓟꓽ ꓙꓳ ꓚꓰꓼ ꓥ꓿ ꓞꓳ ꓑ ꓤ ꓐꓴ ꓢꓳ ꓧꓪ ꓠꓹ ꓟ ꓗꓪ ꓒꓬꓱꓽ ꓐꓬꓽˍ ꓟ ꓔꓯ ꓡꓰ ꓟꓽ ꓠꓬꓲ ꓠꓹ꓿ ꓮꓸ ꓟꓲꓽ ꓐꓴ ꓬꓲ ꓬꓯꓼ ꓬꓲꓼ ꓬꓯꓼ ꓖꓪꓽ ꓓꓸ ꓖꓶ ꓙꓴꓽ ꓗꓪ ꓖꓪꓽ ꓓꓴ ꓬꓲꓹ ꓐꓵ ꓶꓼ ꓖꓪꓽ ꓮ ꓟꓬ ꓥꓳ ꓔ ꓟ ꓔꓯ ꓔꓱꓹ ꓕ ꓠꓬꓲ ꓢꓲ ꓟꓬꓽ ꓠꓬꓲ ꓠꓬ ꓢꓳ ꓧꓪ ꓚꓰꓼ ꓥ꓿ ꓮ ꓟꓶ ꓠꓬ ꓠꓬꓲꓽ ꓕꓱ ꓗꓪ ꓐꓯ ꓙꓰˍ ꓥꓳ꓿ ꓟꓶꓽ ꓓꓲꓽ ꓟ ꓡꓰ ꓟꓶꓽ ꓓꓲꓽ ꓠꓹ ꓟ ꓗꓪ ꓫꓸ ꓪ ꓢꓷꓸ ꓢꓴ ꓞꓳ ꓔꓲ ꓠꓬꓲꓽ ꓢ ꓣꓳ ꓝꓲ ꓩꓴ ꓢꓲ ꓟꓶꓽ ꓓꓲꓽ ꓙꓰ ꓝꓲˍ ꓡꓳ꓿ ꓢ ꓕꓱ ꓕꓲ ꓕꓱ ꓟꓶꓽ ꓓꓲꓽ ꓡꓯꓼ ꓫꓴ꓾ ꓟꓶꓽ ꓓꓲꓽ ꓡꓯꓼ ꓫꓴ ꓮ ꓪꓯꓼ ꓕꓲ ꓟ ꓫꓸ ꓤ ꓟꓶ ꓤ ꓢꓴ ꓠꓬ ꓕꓲ ꓐꓶꓽ ꓟꓲ ꓟꓯꓹ ꓚꓰꓼˍ ꓡꓳ꓿ ꓮ ꓪꓯꓼ ꓖꓳ ꓟ ꓔꓯ ꓬꓲ ꓢꓲꓽ ꓬꓲ ꓐꓵꓽ ꓟꓵ ꓗꓱꓸ ꓟꓽ ꓚꓰꓼ ꓣꓴ ꓟꓽ ꓚꓰꓼ ꓬꓲ ꓗꓳ ꓓꓱꓽ ꓗꓪ ꓓꓻ ꓝꓲˍ ꓡꓳ꓿ ꓤ ꓟꓶ ꓬꓲ ꓒꓽ ꓬꓲ ꓟ ꓐꓴ ꓦꓲ ꓗꓪ ꓛꓲ ꓬꓰ ꓠꓬ ꓠꓴ ꓤ ꓟꓶ ꓮꓸ ꓟꓲꓽ ꓔꓯ ꓠꓶꓽ ꓧꓪ ꓠꓲꓹ ꓫꓵ ꓠꓬꓲ ꓟꓶꓽ ꓓꓲꓽ ꓡ ꓡꓳ꓿ ꓠꓴ ꓮꓸ ꓟꓲꓽ ꓓꓳ ꓙꓰ ꓠꓹ ꓟ ꓗꓹ ꓘꓶꓽ ꓒꓴ ꓖꓶ ꓡꓯ ꓐꓰ ꓖꓪꓽ ꓙꓱˍ ꓡꓳ꓿ ꓖꓳ ꓟ ꓗꓸ ꓠꓯꓸ ꓤ ꓟꓶ ꓬꓲ ꓒꓽ ꓬꓲ ꓟ ꓐꓴ ꓡꓰ ꓗꓹ ꓘꓶꓽ ꓒꓴ ꓖꓶ ꓡ ꓠꓬ ꓠꓻ ꓐꓽ ꓡꓲ ꓕꓱ ꓙꓶꓽ ꓚꓱ ꓠꓬꓲ ꓟ ꓤ ꓟꓶ ꓬꓲ ꓒꓽ ꓬꓲ ꓟ ꓐꓴ ꓬꓲ ꓪꓽ ꓮꓸ ꓟꓲꓽ ꓔꓯ ꓓꓳ ꓙꓰ ꓠꓲꓹ ꓒꓴ ꓙꓰ ꓝꓲ ꓠꓲꓹ ꓫꓵˍ ꓠꓬ ꓬꓲ ꓪꓽ ꓚꓲ ꓛꓬ ꓮ ꓪꓯꓼ ꓜꓽ ꓜꓽ ꓕꓲ ꓟ ꓧꓪ ꓢꓲ ꓓꓽ ꓫꓵꓸ ꓒ ꓡꓰ ꓶꓼ ꓥꓳꓽ ꓙꓱꓽ ꓝꓲ ꓢꓲ ꓮ ꓪꓯꓼ ꓖꓳ ꓟ ꓔꓯ ꓢꓯꓸ ꓢꓯꓸ ꓬꓲ ꓪꓴꓻ ꓒꓲꓼ ꓢꓲ ꓙꓶꓽ ꓚꓱ ꓔꓯ ꓠꓬꓲꓸ ꓠꓹ ꓡꓳ꓿ ꓙꓶꓽ ꓚꓱ ꓔꓯ ꓢꓲ ꓡꓲꓽ ꓟꓽ ꓠꓲꓹ ꓬꓲ ꓐꓽ ꓟꓽ ꓙꓳˍ ꓠꓬ ꓟꓶꓽ ꓩꓴ ꓤ ꓘꓶꓽ ꓒꓴˍ ꓡꓳ꓿ ꓙꓶꓽ ꓚꓱ ꓟꓽ ꓙꓲ ꓢꓲ ꓡꓲꓽ ꓠꓲꓹ ꓥ ꓠꓬ ꓬꓲ ꓠꓻ ꓓꓴ ꓙꓳ ꓠꓬ ꓙꓶꓽ ꓚꓱ ꓟꓽ ꓙꓲ ꓐꓯ ꓢꓲ ꓟꓶꓽ ꓟꓽ ꓖꓳꓽ ꓚꓰꓼ꓿ ꓮ ꓟꓶ ꓡꓲ ꓢꓴ ꓤ ꓟꓶ ꓚꓱꓹ ꓟ ꓡꓲꓽ ꓒꓰꓼ ꓥꓪꓽ ꓕꓱ ꓗꓪ ꓐꓯ ꓙꓰˍ ꓥꓳ꓿ ꓟꓲ ꓟꓲ ꓟ ꓙꓶꓽ ꓚꓱ ꓙꓲ ꓠꓬ ꓮꓸ ꓐꓲ ꓮꓸ ꓟꓲꓽ ꓐꓴ ꓠꓬꓲꓽ ꓫꓵꓸ ꓔꓯ ꓟꓲ ꓬꓲ ꓫꓵꓼ ꓕꓲ ꓟꓲ ꓟꓲ ꓖꓶ ꓚꓰꓼ ꓥ꓿ ꓔꓯ ꓥꓳꓽ ꓐꓯ ꓠꓬ ꓞꓳ ꓑ ꓤ ꓔꓯ ꓧꓶꓹ ꓝꓲ ꓒ ꓮꓸ ꓟꓲꓽ ꓔꓯ ꓠꓬ ꓧꓶꓹ ꓝꓲ ꓟ ꓕꓱ ꓡꓱ ꓟꓲ ꓖꓶ ꓚꓰꓼ ꓥ꓿ ꓗꓸ ꓠꓯꓸ ꓮꓸ ꓟꓲꓽ ꓬꓲ ꓒ ꓬꓲ ꓟ ꓐꓴ ꓡꓰ ꓟꓯꓸ ꓡꓯꓸ ꓒ ꓬꓲ ꓒ ꓬꓲ ꓟ ꓐꓴ ꓔꓯ ꓟꓲ ꓟꓲ ꓙꓵꓻ ꓐꓯ ꓢꓲ ꓕꓲ ꓦꓯꓼ ꓑꓯꓼ ꓬꓰ ꓖꓴ ꓚꓰꓼ ꓥ꓿ ꓕꓱ ꓟ ꓠꓬ ꓟꓲ ꓟꓲ ꓙꓵꓻ ꓐꓯˍ ꓟ ꓥꓳ꓿ ꓛꓳꓼ ꓕꓱ ꓕꓲ ꓕꓱ ꓗꓪ ꓐꓯ ꓝꓸ ꓙꓰˍ ꓥꓳ꓿ ꓟꓶꓽ ꓒꓵꓽ ꓚꓱꓹ ꓙꓶꓽ ꓚꓱꓹ ꓙꓵꓻ ꓢꓲ ꓟꓶꓽ ꓖꓴꓽ ꓠ ꓗꓷ ꓡꓰ ꓠꓬ ꓮꓸ ꓮꓸ ꓟꓲꓽ ꓬꓲ ꓒꓽ ꓐꓴ ꓡꓰ ꓟꓶꓽ ꓒꓵꓽ ꓝꓰꓹ ꓡ ꓡꓳ꓿ ꓟꓶꓽ ꓒꓵꓽ ꓠꓬ ꓠꓬꓹ ꓙꓰ ꓢꓴ ꓠꓬ 10 ꓘꓹ ꓥ ꓠꓬ 15 ꓘꓹ ꓜꓽ ꓢꓴ ꓙꓳ ꓥ꓿ ꓫꓸ ꓢꓴ ꓠꓬ 6 ꓘꓹ 8 ꓘꓹ ꓜꓽ ꓢꓴ ꓙꓳˍ ꓡꓳ꓿ ꓟꓶꓽ ꓒꓵꓽ ꓔꓯ ꓠꓬꓲꓽ ꓜꓲꓽ ꓘꓹ ꓚꓬ ꓐꓰ ꓟꓲ ꓢꓲ ꓜꓽˍ ꓡꓳ꓿ ꓠꓬꓲꓽ ꓜꓲꓽ ꓐꓯˍ ꓟ ꓠꓬ ꓮꓸ ꓠꓬꓲꓽ ꓬꓲ ꓘꓹ ꓔꓯ ꓐꓯˍ ꓟ ꓥꓳ꓿ ꓘꓹ ꓚꓬ ꓐꓯˍ ꓟ ꓠꓬ ꓔꓯ ꓥꓳ꓿ ꓧꓶ ꓛꓲ ꓕꓲ ꓚꓳ ꓮꓸ ꓡꓴꓽ ꓕꓲ ꓒꓯꓼ ꓕꓲ ꓘꓹ ꓢꓪꓽ ꓚꓰꓼ ꓥ꓿ 10 ꓘꓹ ꓜꓽ ꓢꓴ ꓠꓬ ꓠꓬꓲꓽ ꓜꓲꓽ 6 ꓘꓹ ꓘꓹ ꓚꓬ 4 ꓘꓹ꓿ 6 ꓘꓹ ꓜꓽ ꓢꓴ ꓠꓬ ꓠꓬꓲꓽ ꓜꓲꓽ 4 ꓘꓹ ꓘꓹ ꓚꓬ 2 ꓘꓹ꓿ ꓟꓶꓽ ꓒꓵꓽ ꓐꓷˍ ꓟ ꓗꓪ ꓮꓸ ꓠꓬꓲꓽ ꓬꓲ ꓟ ꓔꓲ ꓥ ꓠꓬ ꓬꓲ ꓪꓴꓸ ꓓꓵ ꓐꓱ ꓶ ꓒꓵꓽ ꓥ ꓠꓬ ꓒꓴ ꓮꓸ ꓔꓲꓸ ꓖꓳꓽ ꓔ ꓢꓲ 2 ꓘꓹ ꓢꓪꓽ ꓡꓯꓽ ꓘꓳ ꓚꓰꓼ ꓥ꓿ ꓜꓻ ꓔ ꓜꓽ ꓟ ꓜꓻ ꓔ ꓠꓬ ꓜꓽ ꓟꓶꓽ ꓬꓲ ꓒꓽ ꓬꓲ ꓟ ꓮ ꓑ ꓮꓸ ꓬꓽ ꓬꓲ ꓒꓽ ꓟꓳꓻ ꓬꓲ ꓮ ꓪꓵ ꓐꓴ ꓜꓽ ꓚꓰꓼ ꓢꓲ ꓬꓲ ꓒꓽ ꓬꓲ ꓟ ꓜꓻ ꓔ ꓬꓸ ꓑ ꓬꓸ ꓬꓽ ꓜꓻ ꓔ ꓠꓬ ꓡꓽ ꓟꓽ ꓚꓰꓼ꓿ ꓠꓱꓸ ꓐꓯꓼ ꓢꓴ ꓠꓬ ꓕꓲ ꓐꓶꓽ ꓡꓽ ꓖꓴꓽ ꓚꓰꓼ ꓥ꓿ ꓮ ꓟꓶ ꓦꓰꓼ ꓕꓱ ꓗꓪ ꓐꓯ ꓝꓸ ꓙꓰˍ ꓥꓳ꓿ ꓬꓲ ꓫꓳ ꓦꓬꓼ ꓠꓬꓲ ꓖꓪꓽ ꓙꓱˍ ꓟ ꓟꓶꓽ ꓒꓵꓽ ꓔꓯ ꓟꓳꓸ ꓖꓪ ꓙꓱ ꓧꓳꓹ ꓡꓰ ꓠꓬ ꓬꓲ ꓫꓳ ꓑꓯꓼ ꓦꓬꓼ ꓠꓬꓲ ꓔꓯ ꓥ ꓟꓲ ꓖꓪ ꓙꓱ ꓡꓯꓽ ꓘꓳˍ ꓡꓳ꓿ ꓗꓴꓸ ꓕꓱ ꓗꓪ ꓐꓯ ꓝꓸ ꓙꓰˍ ꓥꓳ꓿ ꓬꓲ ꓫꓳ ꓑꓯꓼ ꓐꓱ ꓶ ꓙꓽ ꓖꓶˍ ꓟ ꓟꓯꓸ ꓡꓯꓸ ꓒ ꓬꓲ ꓟ ꓬꓲ ꓟ ꓐꓴ ꓠꓬ ꓬꓲ ꓫꓳ ꓑꓯꓼ ꓕꓲ ꓑꓯꓼ ꓡꓱꓸꓼ ꓗꓪ ꓜꓽ ꓠꓹ ꓓꓳ ꓠꓹ ꓟ ꓙꓽ ꓖꓶ ꓛꓲˍ ꓡꓳ꓿ ꓑꓯꓼ ꓐꓱ ꓶ ꓙꓽ ꓖꓶˍ ꓟ ꓗꓪ ꓤ ꓒꓴ 50 ꓐꓳ ꓛꓲ ꓠꓸ ꓒꓵꓽ ꓔꓲꓸ ꓓꓴ ꓤ ꓒꓴ 30 ꓐꓳ ꓛꓲ ꓝꓮꓲ ꓠꓬ ꓕꓳꓹ ꓕꓳꓹ ꓧꓪꓽ ꓐꓱ ꓶ ꓮꓸ ꓠꓬꓲꓽ ꓠꓬꓲꓽ ꓘꓹ ꓮꓸ ꓪꓯꓼ ꓢ ꓡꓲ ꓟ ꓙꓽ ꓖꓶˍ ꓡꓳ꓿ ꓝꓮꓲ ꓠꓬ ꓙꓲꓻ ꓒꓶꓽ ꓠꓷꓹ ꓙꓵ 30 ꓪꓴ ꓡꓲꓽ ꓚꓵ ꓠꓬ 200 ꓪꓰꓸ ꓗ 300 ꓪꓰꓸ ꓗ ꓕꓱ ꓡꓱ ꓙꓽ ꓖꓶˍ ꓡꓳ꓿ ꓡꓽ ꓞꓳ ꓟꓬꓽ ꓠꓬ ꓕꓱ ꓟ ꓓꓯꓽ ꓢꓲ ꓥ ꓟꓲ ꓖꓳ ꓡꓰ ꓗꓴˍ ꓡꓳ꓿ ꓚꓲꓸ ꓔ ꓓꓴ ꓕꓲ ꓘꓶꓽ ꓐꓯˍ ꓥꓳ꓿ ꓘꓹ ꓬꓲ ꓘꓴꓽ ꓗꓪ ꓕꓱ ꓡꓱ ꓤ ꓟꓶ ꓚꓱꓹ ꓑꓯꓼ ꓦꓲ ꓓꓵꓽ ꓑꓯꓼ ꓦꓲ ꓫꓬꓹ ꓓꓴ ꓙꓳˍ ꓠꓬ ꓕꓲ ꓦꓲ ꓡꓰ ꓕꓲ ꓦꓲ ꓗꓪ ꓚꓳ ꓙꓲꓻ ꓒꓶꓽ ꓕꓲ ꓪꓴꓻ ꓐꓰ ꓤ ꓒꓴ ꓐ ꓡ ꓟ ꓗꓪ ꓬꓲꓻ ꓙ ꓔꓳꓹ ꓙ ꓡꓯꓽ ꓘꓳˍ ꓟ ꓬꓲ ꓫꓱꓹ ꓠꓬ ꓣꓳꓽ ꓡꓲ ꓢꓴ ꓫꓵꓽ ꓤ ꓐꓴ ꓠꓯꓸꓼ ꓗꓪ ꓙꓳˍ ꓡꓳ꓿ ꓝꓮꓲ ꓡꓲ ꓛꓲ ꓧꓪꓽ ꓢꓰꓼ ꓟꓶ ꓥ ꓟꓲ ꓕꓲ ꓦꓲ ꓕꓲ ꓟꓯꓼ ꓜꓶꓽ ꓑꓶ ꓖꓶ ꓡꓯꓽ ꓘꓳ ꓟꓽ ꓫꓱꓹ ꓡꓲ ꓢꓴ ꓫꓵꓽ ꓤ ꓐꓴ ꓠꓯꓸꓼ ꓗꓪ ꓙꓳˍ ꓡꓳ꓿ ꓕꓱ ꓟ ꓠꓬ ꓮꓽ ꓘꓶꓸ ꓡꓳꓸ ꓐꓰˍ ꓟ ꓫꓱꓹ ꓕꓲ ꓟ ꓡꓲꓽ ꓕꓲ ꓟ ꓥ ꓡꓳ ꓐꓰ ꓡꓳꓸ ꓟꓳˍ ꓡꓳ꓿ ꓮ ꓟꓶ ꓢꓲ ꓕꓱ ꓗꓪ ꓥꓪ ꓐꓯ ꓙꓰˍ ꓥꓳ꓿ ꓠꓶꓽ ꓘꓴ ꓟ ꓬꓲ ꓫꓴꓸ ꓑꓯꓼ ꓐꓱ ꓶ ꓙꓽ ꓖꓶ ꓙꓲꓽ ꓙꓳˍ ꓟ ꓮꓽ ꓙꓵ ꓙꓽ ꓖꓶ ꓓꓳ ꓡꓰ ꓠꓬ ꓟꓶꓽ ꓓꓰꓽ ꓒ ꓐꓴ ꓐꓰ ꓫꓸ ꓪ ꓢꓷꓸ ꓢꓴ ꓞꓳ ꓔꓲ ꓝꓮꓲ ꓔꓯ ꓟꓴꓽ ꓖꓪ ꓐꓱ ꓒ ꓐꓴ ꓠꓶꓽ ꓢꓴ ꓡꓯꓹ ꓐꓰ ꓫꓸ ꓪ ꓜꓳꓻ ꓬꓯꓼˍ ꓡꓳ꓿ ꓟꓯꓸ ꓡꓯꓸ ꓟ ꓬꓲ ꓑꓽ ꓬꓲ ꓟ ꓐꓴ ꓦꓲ ꓗꓪ ꓖꓳ ꓕꓲ ꓦꓯꓼ ꓗꓪ ꓠꓬ ꓟꓴꓽ ꓖꓪ ꓐꓱ ꓢꓴ ꓳꓸ ꓬꓲꓼ ꓬꓲꓼ ꓢꓴ ꓛꓬꓸ ꓥꓳꓽ ꓛꓬꓸ ꓢꓴ ꓕꓲ ꓦꓯꓼ ꓗꓹ ꓛꓲ ꓗꓹ ꓟ ꓡꓲꓽ ꓙꓳ ꓚꓰꓼ ꓥ꓿ ꓮ ꓟꓶ 11 ꓕꓱ ꓗꓪ ꓐꓯ ꓝꓸ ꓬꓰˍ ꓥꓳ꓿ ꓠꓶꓽ ꓢꓱꓽ ꓙꓰˍ ꓟ ꓠꓶꓽ ꓗꓴꓸ ꓒ ꓐꓴ ꓛꓲ ꓡ ꓗꓸ ꓠꓯ ꓟꓯꓸ ꓡꓯꓸ ꓟ ꓬꓲ ꓒ ꓬꓲ ꓟ ꓐꓴ ꓠꓬ ꓫꓵꓽ ꓤ ꓪꓳꓽ ꓤ ꓗꓹ ꓖꓴ ꓗꓹ ꓓꓴ ꓗꓳ ꓐꓽ ꓔ ꓐꓽ ꓗꓪ ꓔꓬ ꓢꓴ ꓮꓽ ꓙꓵ ꓔꓯ ꓬꓲ-ꓫꓴ ꓑꓯꓼ ꓗꓪ ꓙꓰ ꓠꓹ ꓟ ꓪꓽ ꓪꓴꓸ ꓚꓰꓼ ꓥ꓿ ꓕꓱ ꓡꓱ ꓙꓲˍ ꓟ ꓬꓲ ꓫꓱꓹ ꓠꓬ ꓡꓲ ꓢꓴ ꓫꓵꓽ ꓐꓴ ꓗꓳꓹ ꓡꓳ ꓗꓪ ꓠꓬꓲꓸ ꓠꓬꓲ ꓗꓪ ꓛꓲ ꓣꓱꓽˍ ꓟ ꓥꓳ꓿ ꓝꓮꓲ ꓬꓲ-ꓫꓴ ꓑꓯꓼ ꓗꓪ ꓙꓰ ꓢꓴ ꓮꓽ ꓙꓵ ꓠꓬ ꓠꓴ ꓘꓴꓽ ꓕꓲ ꓒꓯꓼ ꓬꓲꓻ ꓙꓬ ꓗꓷ ꓕꓳꓽ ꓮꓽ ꓗꓲꓽ ꓡꓲ ꓕꓲ ꓟ ꓟꓯꓻ ꓠ ꓔ ꓡꓳ꓿ ꓮ ꓡꓳ ꓐꓯ ꓠꓬ ꓜꓽ ꓜꓰꓻ ꓓꓳ ꓜꓰꓻ ꓗꓶꓸ ꓧꓳꓽ ꓔ ꓓꓴ ꓥ ꓡꓳ꓿ ꓮꓽ ꓠꓱ ꓕꓲ ꓞꓲꓼ ꓗꓪ ꓮ ꓟꓶ ꓟ ꓦꓬꓼ ꓠꓬꓲ ꓡꓰ ꓬꓲꓻ ꓙꓬ ꓗꓷ ꓓꓴ ꓬꓲ ꓫꓵꓽ ꓬꓲ ꓙꓵꓽ ꓟꓽ ꓙꓳ ꓠꓬꓲ ꓪꓸ ꓚꓴ ꓗꓪ ꓐꓰ ꓫꓬꓹ ꓔ ꓟ ꓬꓲꓻ ꓙꓬ ꓗꓷ ꓕꓳꓽ ꓔꓯ ꓮꓽ ꓗꓲꓽ ꓡꓲ ꓐꓯˍ ꓡꓳ꓿ ꓮ ꓟꓶ 12 ꓕꓱ ꓗꓪ ꓥꓪ ꓐꓯ ꓙꓰˍ ꓥꓳ꓿ ꓠꓶꓽ ꓢꓱꓽ ꓡꓯꓼ ꓫꓴ ꓠꓶꓽ ꓢꓱꓽ ꓙꓰˍ ꓟ ꓦꓬꓼ ꓠꓬꓲ ꓗꓪ ꓟꓯꓸ ꓡꓯꓸ ꓟ ꓐꓴ ꓡꓰ ꓠꓶꓽ ꓢꓱꓽ ꓡꓯꓼ ꓫꓴ ꓮ ꓪꓯꓼ ꓕꓲ ꓟꓽ ꓥ ꓠꓬ ꓕꓲ ꓐꓶꓽ ꓟꓯꓻ ꓚꓰꓼ ꓥ꓿ ꓠꓶꓽ ꓢꓱꓽ ꓡꓯꓼ ꓫꓴ ꓟꓯꓻ ꓒ ꓠꓬ ꓢꓯꓼ ꓙꓳ ꓒ ꓙꓲ ꓒꓶꓽ ꓮꓽ ꓟꓬꓹ ꓓꓳ ꓐ ꓡ ꓢꓴ ꓢꓲ ꓠꓲ ꓠꓶꓽ ꓢꓱꓽ ꓡꓯꓼ ꓫꓴ ꓟꓯꓻ ꓙꓰˍ ꓡꓳ꓿ ꓮ ꓡꓳ ꓐꓯ ꓠꓬ ꓟꓯꓸ ꓡꓯꓸ ꓒ ꓦꓲ ꓗꓪ ꓛꓲ ꓠꓬ ꓠꓶꓽ ꓢꓱꓽ ꓡꓯꓼ ꓫꓴ ꓟꓯꓻ ꓒ ꓔꓯ ꓦꓲ ꓖꓳꓸ ꓖꓳ ꓬꓲ ꓫꓳꓸ ꓫꓳꓽ ꓕꓲ ꓗꓳꓹ ꓗꓪ ꓧꓳꓽ ꓓꓵꓽ ꓙꓰ ꓢꓲ ꓙꓲ ꓒꓶꓽ ꓕꓲ ꓓꓳꓸ ꓬꓲ ꓕꓲ ꓪꓽ ꓡꓰ ꓓꓳ ꓝꓲˍ ꓡꓳ꓿ ꓠꓱꓸ ꓐꓯꓼ ꓢꓴ ꓓꓳ ꓙ ꓟꓽ ꓓ꓿ ꓖꓳ ꓡꓱ ꓠꓬꓲ ꓬꓲ ꓔꓯ ꓠꓬ ꓗꓹ ꓘꓶꓽ ꓝꓲꓸ ꓡꓴꓽ ꓢꓲ ꓓꓳ ꓝꓲˍ ꓡꓳ ꓐꓯˍ ꓡꓳ꓿ ꓕꓲ ꓐꓱ ꓠꓬ ꓙꓲ ꓒꓶꓽ ꓖꓳ ꓕꓲ ꓓꓳꓸ ꓟ ꓟꓲꓽ ꓬꓲꓼ ꓡꓰ ꓢꓲ ꓢ ꓘꓪ ꓕꓯ ꓗꓹ ꓠꓬꓲˍ ꓟꓽ ꓪ ꓗꓷ ꓡꓰ ꓗꓴˍ ꓡꓳ꓿ ꓮ ꓟꓶ ꓤ ꓟꓶ ꓚꓱꓹ ꓟ ꓗ ꓫꓵ 13 ꓕꓱ ꓗꓪ ꓥꓪ ꓐꓯ ꓙꓰˍ ꓥꓳ꓿ ꓠꓶꓽ ꓞꓲ ꓟ ꓟꓯꓸ ꓡꓯꓸ ꓟ ꓐꓰ ꓠꓶꓽ ꓢꓱꓽ ꓢꓴ ꓛꓲ ꓡ ꓘꓶꓽ ꓙ ꓖꓳ ꓕꓲ ꓕꓱ ꓗꓪ ꓟꓯꓸ ꓡꓯꓸ ꓒ ꓐꓴ ꓡꓰ ꓙꓲ ꓒꓶꓽ ꓔꓯꓹ ꓢꓲ ꓠꓶꓽ ꓞꓲ ꓬꓰ ꓢꓲ ꓙꓲ ꓒꓶꓽ ꓕꓲ ꓣꓳ ꓕꓲ ꓗꓶꓸ ꓒ ꓝꓰꓹ ꓖꓴꓽ ꓚꓰꓼ ꓥ꓿ 14 ꓕꓱ ꓗꓪ ꓐꓯ ꓙꓰˍ ꓥꓳ꓿ ꓟꓯꓸ ꓡꓯꓸ ꓦ ꓘꓴ ꓟ ꓟꓯꓸ ꓡꓯꓸ ꓟ ꓦꓲ ꓘꓴꓽ ꓓꓵꓽ ꓡ ꓠꓬ ꓟꓯꓸ ꓡꓯꓸ ꓒ ꓬꓲ ꓟ ꓥ ꓠꓬ ꓬꓲ ꓒ ꓐꓴ ꓡꓰ ꓙꓲ ꓒꓶꓽ ꓕꓲ ꓗꓶꓸ ꓐꓰ ꓡꓯꓼ ꓪꓳꓼ ꓕꓲ ꓚꓳꓸ ꓔꓱꓸ ꓢꓲ ꓬꓲ ꓛꓵꓼ ꓟ ꓔꓯ ꓬꓲ ꓢ ꓟ ꓔꓯ ꓦ ꓘꓴ ꓖꓳꓽ ꓢꓲ ꓦꓲ ꓘꓴꓽ ꓗꓪ ꓘꓳꓽ ꓓꓵꓽ ꓙꓰ ꓕꓲ ꓥ꓿ 15 ꓕꓱ ꓗꓪ ꓥꓪ ꓐꓯ ꓙꓰˍ ꓥꓳ꓿ ꓟꓶꓽ ꓘꓶꓽ ꓜ ꓖꓶ ꓜꓽ ꓟ ꓠꓶꓽ ꓢꓱꓽ ꓢꓴ ꓦꓲ ꓘꓴꓽ ꓓꓵꓽ ꓡ ꓓꓳ ꓡꓰ ꓠꓬ ꓙꓲꓻ ꓒꓶꓽ ꓠꓸ ꓒꓵꓽ ꓧꓪꓽ ꓛꓳ ꓗꓪ ꓐꓰ ꓓꓽ ꓪꓴꓸ ꓘꓳꓹ ꓣꓴˍ ꓡꓳ꓿ ꓖꓳ ꓟ ꓗꓸ ꓠꓯꓸ ꓢꓲ ꓟꓶꓽ ꓘꓶꓽ ꓜ ꓛꓲꓽ ꓜ ꓡꓽ ꓖꓶ ꓜꓽ ꓖꓶ ꓓꓳ ꓚꓰꓼ ꓥ꓿ 16 ꓕꓱ ꓗꓪ ꓐꓯˍ ꓥꓳ꓿ ꓐꓯꓼ ꓗ ꓫꓵ ꓬꓰˍ ꓟ ꓟꓶꓽ ꓘꓶꓽ ꓜ ꓛꓲꓽ ꓜ ꓡꓽ ꓖꓶ ꓜꓽ ꓓꓳ ꓠꓬ ꓙꓲꓻ ꓒꓶꓽ ꓟꓽ ꓖꓶ ꓓꓳ ꓧꓶꓸ ꓕꓯ ꓗꓪ ꓐꓯꓼ ꓚꓰ ꓔꓯ ꓢꓲ ꓚꓳ ꓞꓳ ꓔꓲ ꓕꓲ ꓣꓳ ꓡꓰ ꓙꓲꓻ ꓒꓶꓽ ꓕꓲ ꓗꓶꓸ ꓔꓯꓹ ꓢꓲ ꓐꓯꓼ ꓗ ꓫꓵ ꓐꓯ ꓑꓶˍ ꓟ ꓠꓬ ꓕꓲ ꓶꓸ ꓡꓯꓼ ꓔꓯꓸ ꓟꓽ ꓓ꓾ ꓠꓬꓲꓽ ꓠꓬ ꓫꓵꓻ ꓪꓴꓸ ꓡ ꓪꓴꓸ ꓚ ꓟꓽ ꓓ꓾ ꓢ ꓠꓬ ꓙꓲꓻ ꓪꓵꓽ ꓙꓲꓻ ꓓꓶꓽ ꓬꓰ ꓟꓽ ꓓ꓾ ꓡꓲ ꓠꓬ ꓓꓳꓽ ꓟ ꓓꓳꓽ ꓚ ꓟꓽ ꓓ꓾ ꓓꓳꓽ ꓕꓳꓽ ꓞꓲꓽ ꓦ꓾ ꓥꓪꓽ ꓠꓬ ꓠꓲꓽ ꓒ ꓦ ꓟꓯꓼ ꓟꓽ ꓓ ꓐꓰ ꓐꓯ ꓢꓲ ꓮꓽ ꓙꓵ ꓢꓴ ꓟꓲꓽ ꓙꓬ ꓗꓪ ꓙꓲꓻ ꓒꓶꓽ ꓖꓳ ꓕꓲ ꓗꓶꓸ ꓓꓳ ꓗꓷˍ ꓡꓳ꓿ ꓕꓱ ꓟ ꓠꓬ ꓠꓶꓽ ꓢꓰꓽ ꓢꓴ ꓔꓬ ꓟ ꓕꓲ ꓗꓪꓹ ꓗꓪ ꓐꓯ ꓑꓶˍ ꓟ ꓥ ꓡꓳ꓿ ꓑꓯꓽ ꓙꓵꓽ ꓗ ꓐꓯ ꓓꓳ ꓡꓰ ꓗꓸ ꓠꓯꓸ ꓠꓬ ꓑꓯꓽ ꓚꓰ ꓢꓴ ꓡꓰ ꓙꓽ ꓖꓶ ꓔ ꓟ ꓙꓲꓻ ꓒꓶꓽ ꓤ ꓪꓳ ꓡꓳꓸ ꓪꓳ ꓟꓲꓽ ꓕꓯ ꓒ ꓡꓯꓼ ꓕꓲ ꓫꓵꓽ ꓒ ꓕꓬ ꓕꓲ ꓫꓵꓽ ꓖꓶ ꓜꓽˍ ꓡꓳ꓿ ꓙꓲꓻ ꓒꓶꓽ ꓕꓲ ꓪꓴꓻ ꓒꓴ ꓠꓬ ꓬꓲ ꓪꓴꓸ ꓕꓲ ꓗꓶꓸ ꓟ ꓠꓶꓽ ꓧꓪ ꓚꓰ ꓟꓯꓸ ꓡꓯꓸ ꓟ ꓬꓲ ꓒ ꓬꓲ ꓟ ꓐꓴ ꓔꓯ ꓧꓶꓸ ꓕꓯ ꓖꓴꓽ ꓚꓰꓼ ꓥ꓿ ꓡꓲ ꓢꓴ ꓤ ꓟꓶ ꓚꓱꓹ ꓟ ꓗ ꓫꓵ 21 ꓕꓱ ꓗꓪ ꓥꓪ ꓐꓯ ꓙꓰˍ ꓥꓳ꓿ ꓠꓯꓼ ꓠꓯꓼ ꓜ ꓛꓲꓽ ꓜ ꓚꓳꓽ ꓖꓶ ꓜꓽ ꓟ꓾ ꓠꓯꓼ ꓠꓯꓼ ꓜ ꓛꓲꓽ ꓜ ꓐꓽ ꓖꓶ ꓜꓽ ꓕꓯ ꓤ ꓟꓶ ꓬꓲ ꓒ ꓔꓯ ꓮ ꓪꓯꓼ ꓪꓴꓸ ꓓꓵ ꓚꓰꓹ ꓖꓴ ꓚꓰꓼ ꓥ꓿ ꓢꓱꓽ ꓤ ꓢꓴ ꓐꓴ ꓔꓯ ꓠꓬ ꓞꓳ ꓵ ꓟꓲ ꓗꓪ ꓟ ꓕꓲ ꓡꓰ ꓮꓽ ꓙꓵ ꓢꓴ ꓔꓯ ꓑꓶꓸ ꓖꓶ ꓜꓽˍ ꓡꓳ꓿ ꓕꓲ ꓟꓵꓽ ꓕꓲ ꓟꓵꓽ ꓗꓪ ꓠꓬ ꓜ ꓐꓽ ꓔꓯ ꓙꓲꓻ ꓒꓶꓽ ꓕꓲ ꓗꓶꓸ ꓛꓳ ꓢꓴ ꓥ ꓟꓲ ꓙꓳˍ ꓡꓳ꓿ ꓗꓸ ꓠꓯꓸ ꓜ ꓐꓽ ꓖꓳꓽ ꓓꓳ ꓡꓰ ꓠꓬ ꓧꓪꓽ ꓐꓶꓽ ꓢꓰ ꓮꓸ ꓠꓬꓲꓽ ꓪꓴꓸ ꓓꓵ ꓖꓴꓽ ꓩꓴˍ ꓡꓳ꓿ ꓧꓪꓽ ꓐꓶꓽ ꓢꓰ ꓠꓬ ꓡꓲꓸ ꓢꓰ ꓥ ꓠꓬ ꓦꓲ ꓢꓰ ꓖꓳ ꓡꓯꓽ ꓘꓳ ꓚꓰꓼ ꓥ꓿ ꓬꓲ ꓫꓴꓸ ꓦꓬꓼ ꓠꓬꓲ ꓕꓯ ꓧꓪꓽ ꓢꓰ ꓟꓽ ꓖꓴꓽ ꓐ ꓡ ꓠꓬ ꓗꓸ ꓠꓯꓸ ꓖꓳ ꓡꓯꓽ ꓘꓳ ꓚꓰꓼ ꓥ꓿ 22 ꓕꓱ ꓦꓲ ꓖꓳꓸ ꓖꓳꓽ ꓗꓪ ꓘꓴꓽ ꓟ ꓢꓱꓽ ꓤ ꓢꓴ ꓔꓯ ꓠꓬ ꓓꓳꓽ ꓥ ꓙꓵꓽ ꓐꓯ ꓢꓲ ꓙꓲꓻ ꓒꓶꓽ ꓕꓲ ꓠꓶꓹ ꓢꓱꓽ ꓤ ꓢꓴ ꓕꓲ ꓗꓪꓹ ꓗꓪ ꓠꓶꓹ ꓖꓳꓽ ꓢꓲ ꓫꓸ ꓑꓯꓸ ꓔ ꓒꓵꓽ ꓗꓹ ꓳꓸ ꓬꓲꓼ ꓬꓲꓼ ꓠꓲꓹ ꓠ ꓟꓬ ꓠ ꓡꓯꓽ ꓘꓳ ꓟ ꓥꓳ꓿ ꓤ ꓟꓶ ꓬꓲ ꓒ ꓬꓲ ꓟ ꓢꓳ ꓔꓲ ꓐꓴ ꓔꓯ ꓠꓬ ꓦꓲ ꓖꓳꓸ ꓖꓳꓽ ꓗꓪ ꓘꓴꓽ ꓢꓲ ꓤ ꓟꓸ ꓠꓱ ꓑꓵꓺ ꓟ ꓟꓶꓽ ꓒꓵꓽ ꓡꓯꓼ ꓙꓱˍ ꓟ ꓖꓳꓽ ꓟꓽ ꓛꓲ ꓟ ꓙꓳˍ ꓠꓬ ꓟꓲꓽ ꓙꓬ ꓢꓲ ꓖꓳ ꓡꓯꓽ ꓘꓳ ꓓꓴ ꓖꓪ ꓙꓱ ꓡꓯꓽ ꓘꓳˍ ꓟ ꓥꓳ꓿ ꓮ ꓟꓶ 23 ꓕꓱ ꓗꓪ ꓥꓪ ꓐꓯ ꓙꓰˍ ꓥꓳ꓿ ꓟꓯꓸ ꓡꓯꓸ ꓡꓽ ꓟ ꓟꓯꓸ ꓡꓯꓸ ꓐꓽ ꓦꓲ ꓗꓪ ꓐꓰ ꓟꓯꓸ ꓡꓯꓸ ꓟ ꓦꓲ ꓠꓶꓽ ꓧꓪ ꓚ ꓟꓯꓸ ꓡꓯꓸ ꓡ ꓙꓰ ꓕꓯ ꓮ ꓪꓯꓼ ꓬꓲ ꓓꓽ ꓟ ꓕꓲ ꓟ ꓟꓯꓻ ꓚꓰꓼ ꓥ꓿ ꓠꓸ ꓒꓵꓽ ꓥꓪꓽ ꓛꓳꓽ ꓦꓬꓼ ꓟꓯꓻ ꓚꓰꓼ ꓥ꓿ ꓑꓯꓽ ꓗꓪ ꓣꓱꓽ ꓜꓰꓽˍ ꓟ ꓧꓪꓽ ꓠꓲꓹ ꓟ ꓧꓪꓽ ꓧꓶꓽ ꓧꓪꓽ ꓐꓯ ꓟꓯꓻ ꓢꓲ ꓟꓯꓸ ꓡꓯꓸ ꓡꓽ ꓚꓰꓼ ꓥ꓿ ꓗꓸ ꓠꓯꓸ ꓟꓯꓸ ꓡꓯꓸ ꓟ ꓬꓲ ꓒꓽ ꓬꓲ ꓟ ꓐꓴ ꓠꓲ ꓥ ꓟꓲ ꓧꓪꓽ ꓠꓸ ꓒꓵꓽ ꓝꓮꓲ ꓟꓯꓸ ꓡꓯꓸ ꓒ ꓔꓯ ꓟꓯꓸ ꓪꓵ ꓢꓽ ꓓꓴ ꓐꓯ ꓞꓲꓼ ꓥ ꓠꓬ ꓮꓸ ꓕꓽ ꓐ ꓡ ꓠꓬ ꓟꓯꓸ ꓪꓵ ꓒ ꓒ ꓐꓯ ꓢꓲ ꓒꓵꓽ ꓕꓲ ꓓꓵꓽ ꓖꓳ ꓡꓯꓽ ꓘꓳ ꓚꓰꓼ ꓥ꓿ ꓚꓵꓸ ꓔ ꓓꓴ ꓕꓲ ꓘꓶꓽ ꓐꓯˍ ꓥꓳ꓿ ꓣꓳ ꓤ ꓟꓶ ꓔꓯ ꓟꓯꓸ ꓡꓯꓸ ꓐꓴ ꓞꓶꓽ ꓳꓸ ꓙ ꓳꓸ ꓡꓶꓹ ꓖꓴ ꓟꓽ ꓐ ꓡ ꓠꓬ ꓒꓵꓽ ꓕꓲ ꓘꓹ ꓠꓽ ꓡꓯꓽ ꓘꓳ ꓚꓰꓼ ꓥ꓿ ꓮ ꓟꓶ 24 ꓕꓱ ꓗꓪ ꓐꓯ ꓙꓰˍ ꓥꓳ꓿ ꓮꓸ ꓟꓲꓽ ꓡꓯꓼ ꓫꓴ ꓗꓸ ꓠꓯꓸ ꓮꓸ ꓟꓲꓽ ꓮꓸ ꓐꓲ ꓔꓬ ꓡ ꓠꓬ ꓓꓽ ꓪꓴꓸ ꓕꓲ ꓣꓳ ꓔꓯ ꓠꓬ ꓮ ꓪꓯꓼ ꓥ ꓟꓲ ꓬꓲ ꓓꓽ ꓟ ꓕꓲ ꓟ ꓟꓯꓻ ꓚꓰꓼ ꓥ꓿ ꓝꓮꓲ ꓠꓸ ꓒꓵꓽ ꓙꓲ ꓒꓶꓽ ꓟꓯꓻ ꓢꓲ ꓮꓽ ꓐꓽ ꓮ ꓪꓵ ꓚ ꓮꓸ ꓟꓲꓽ ꓧꓳꓽ ꓙꓰ ꓚꓰꓼ ꓥ꓿ ꓮꓸ ꓟꓲꓽ ꓡꓳ ꓶ ꓟꓽ ꓔꓯꓹ ꓠꓬ ꓙꓲ ꓟꓽ ꓚꓰꓼ ꓡꓲꓽ ꓒꓲꓼ ꓙꓳˍ ꓡꓳ꓿ ꓮ ꓟꓶ ꓬꓲ ꓟꓶꓽ ꓘꓶꓽ ꓢꓰꓼ ꓘꓶꓽ ꓕꓲ ꓘꓶꓽ ꓐꓯˍ ꓥꓳ꓿ ꓕꓯꓽ ꓢꓲ ꓗꓪ ꓡꓲ ꓢꓴ ꓤ ꓟꓶ ꓚꓱꓹ ꓟ ꓡꓲꓽ ꓒꓲꓼ ꓐꓯ ꓡꓳꓹ ꓬꓳ꓿ ꓑ ꓙꓽ ꓟꓶ ꓢꓴ ꓡꓲꓽ ꓒꓲꓼ ꓕꓱ ꓟ ꓗꓪ ꓐꓯ ꓟꓽ ꓛꓲ ꓓꓴ ꓥꓳꓽ ꓡꓰ ꓓꓴ ꓙꓳ ꓡ ꓙꓳˍ ꓠꓬ ꓫꓬꓹ ꓔꓱꓹ ꓙ ꓡꓯ ꓢꓷꓸ ꓠꓲꓹ ꓖꓴꓽ ꓡꓯ ꓫꓸ ꓟꓳ ꓪ ꓙ ꓡꓯꓽ ꓘꓳ ꓢꓴ ꓠꓬ ꓟꓸ ꓒ ꓟꓴꓽ ꓥꓪꓸ ꓤ ꓓꓶꓸ ꓥꓳ꓿ ꓡꓲ ꓢꓴ ꓕꓳ ꓶˍ ꓐꓰ ꓡꓲꓽ ꓒꓲꓼ ꓗꓳ ꓟꓲ ꓕꓲ ꓜꓳꓽ ꓚꓰꓼ RC ꓘꓳ ꓣꓴ ꓢꓴ ꓟꓴꓽ ꓙꓲ ꓠ ꓧꓪꓸ ꓧꓪ ꓔꓬ꓿ ꓕꓱ ꓕꓲ ꓑꓹ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓲ ꓥ ꓡꓳ꓿ RVA ꓡꓲ ꓢꓴ ꓞꓰꓻ ꓔꓯ ꓠꓸ ꓡꓳꓸ ꓢꓰ ꓖꓶ ꓔꓬ ꓢꓴ ꓬꓲ ꓟꓲ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓮꓸ ꓞꓲ ꓡꓲ ꓐꓳ ꓔ ꓢꓴ ꓠꓬꓲ ꓟꓴꓽ ꓖꓪ ꓖꓪ ꓒ ꓤ ꓓꓲ ꓡꓰ ꓗꓪ ꓔ ꓟ ꓟꓴ ꓗꓴꓸ ꓐꓰ ꓕꓲ ꓡꓰ ꓐꓯˍ ꓟ ꓟꓴꓽ ꓖꓪ ꓡꓰ ꓫꓴ ꓔꓯ RVA ꓡꓲ ꓢꓴ ꓞꓰꓻ ꓔꓯ ꓠꓸ ꓡꓳꓸ ꓢꓰ ꓖꓶ ꓔꓬ ꓢꓴ ꓕꓲ ꓟꓲ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠꓸ ꓡꓳꓸ ꓢꓲ ꓢꓯꓼ ꓪꓽ ꓣꓳ ꓓꓴ ꓬꓲ ꓡꓯ ꓮꓽ ꓙꓵ ꓢꓴ ꓧꓪꓸ ꓧꓪ ꓔꓬ꓿ꓠꓯꓸ ꓠꓯꓸ ꓕꓯ ꓟꓴ ꓗꓴꓸ ꓐꓰ ꓕꓲ ꓡꓬ ꓢꓲ ꓙꓬ ꓙꓬ ꓐꓰ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓸ ꓠꓯꓸ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓝꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓠꓯ ꓠꓯ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ ꓠꓯ ꓠꓯ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓝꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓟꓴ ꓗꓴ ꓐꓲ ꓕꓲ ꓡꓬ ꓞꓳ ꓙꓳ ꓟ